ꓮꓽ ꓙꓵ ꓢꓴ ꓧꓪ ꓧꓪ ꓮꓸ ꓓꓲꓽ ꓗꓸ ꓛꓲˍ ꓟ ꓠꓽ ꓥꓪꓽ ꓠꓬꓲ ꓠꓯꓼ ꓠꓲ ꓝꓲ ꓗꓪ ꓣꓳ ꓑ ꓙꓽ ꓪˍ ꓟ ꓢꓲ ꓫꓬ ꓕꓳ ꓶ ꓬꓲ ꓝꓲ ꓥꓯ꓿ ꓟ-ꓘꓳ ꓕꓳ ꓶ 6 ꓕꓱ 14 ꓝꓲ ꓗꓪ ꓐꓰ 29 ꓝꓲ ꓗꓪ ꓛꓲ ꓥ ꓡꓳ꓿ ꓬꓰ-ꓢꓴ ꓬꓲ ꓓꓳꓽ ꓠꓬ ꓮ ꓡꓲ ꓗꓪˍ ꓟꓲ ꓚ ꓒꓬꓱ ꓙꓰ ꓠꓬꓲ ꓩꓴ-ꓡꓲ ꓪꓸ ꓔꓲꓸˍ ꓟꓲ ꓑ ꓙꓽ ꓟꓶˍ ꓡꓳ꓿ ꓕꓲ ꓐꓱ ꓠꓬ ꓗꓳ ꓓꓵꓽ ꓔꓲꓹ ꓖꓶ ꓢꓴ ꓬꓳ-ꓦ ꓠꓽ ꓫꓵꓻ ꓗꓪ ꓐꓰ ꓢꓯꓸ ꓬꓲꓼ ꓡ ꓢꓲ ꓪꓽ ꓠꓬꓲˍ ꓟ ꓓꓴꓽ ꓙꓽ ꓟꓶ ꓓꓴ ꓟꓬꓱꓽ ꓕꓲ ꓟꓬ ꓬꓰ ꓔꓬ ꓟ ꓥꓳ ꓐꓯˍ ꓡꓳ꓿ ꓕꓲ ꓐꓱ ꓠꓽ ꓬꓲ ꓠꓬ ꓬꓲ-ꓡꓲ-ꓬ ꓥꓳ ꓐꓯˍ ꓡꓳ꓿ ꓝꓮꓲ ꓕꓲ ꓐꓱ ꓠꓬ ꓬꓲ ꓠꓽ ꓮꓽ ꓠꓱ ꓗꓪ ꓟ ꓟꓷꓽ ꓠꓷꓹ ꓝꓸ ꓢꓴ ꓐꓴ ꓡꓰ ꓐꓰ ꓗꓹ ꓟ ꓕꓲ ꓣꓳ ꓥꓳ ꓐꓯˍ ꓡꓳ꓿ ꓖꓳ ꓡꓱ ꓥ ꓟꓲ ꓩꓴ-ꓡꓲ ꓑ ꓙꓽ ꓕꓯ ꓥꓪ ꓡꓰ ꓪꓴꓸ ꓓꓳ ꓓꓶ ꓗꓷ ꓢꓴ ꓬꓳ-ꓦ ꓠꓽ ꓫꓵꓻ ꓗꓪ ꓐꓰ ꓢꓯꓸ ꓬꓲꓼ ꓡ ꓐꓷˍ ꓐꓯˍ ꓡꓳ꓿ ꓮ ꓡꓲꓳ ꓐꓯ ꓠꓬ ꓩꓴ-ꓡꓲ ꓠꓽ ꓬꓲ ꓠꓬꓲ ꓤ ꓤ ꓟꓶ ꓩꓴ-ꓡꓳ-ꓓꓲ ꓔꓯ ꓫꓸ ꓟ ꓑꓶꓸ ꓓꓴ ꓬꓳ-ꓦ ꓡꓰ ꓬꓲ ꓔꓯ ꓠꓴ ꓠꓬꓲ ꓤ ꓤ ꓟꓶ ꓔꓯ ꓫꓸ ꓟ ꓠꓬ ꓬꓲ ꓡꓰ ꓟꓽ ꓙꓳ ꓐꓰ ꓐꓯ ꓖꓶ ꓗꓷ ꓠꓬ ꓩꓴ-ꓡꓲ ꓬꓲ ꓚꓲ ꓛꓬ ꓡꓰ ꓕꓴ ꓪꓽ ꓖꓶ ꓗꓷ ꓢꓲ ꓣꓳ-ꓦ ꓔꓯ ꓣꓴ ꓐꓱ ꓗꓷ ꓟ ꓥ ꓡꓳ꓿ ꓩꓴ-ꓡꓳ-ꓓꓲ ꓠꓬ ꓣꓳ-ꓦ ꓔꓯ ꓠꓲꓹ ꓟ ꓟꓽ ꓢ ꓠꓬꓲ ꓬꓲ ꓔꓯ ꓢꓰꓼ ꓠꓲꓹ ꓫꓵˍ ꓟꓲ ꓢꓰꓼ ꓟꓶ ꓟꓽ ꓘꓴ꓿ ꓖꓳ ꓡꓱ ꓥ ꓟꓲ ꓬꓳ-ꓦ ꓠꓽ ꓔꓱꓹ ꓜꓳꓽ ꓢꓴˍ ꓐꓰ ꓢꓲꓽ ꓫꓬ ꓢꓴ ꓕꓲ ꓣꓳ ꓥ ꓟ ꓩꓴ-ꓡꓲ ꓢꓷꓸ ꓠꓬ ꓬꓲ ꓔꓯ ꓜꓳ ꓒꓴꓽ ꓢꓲ ꓮ ꓡꓲ ꓟꓽ ꓗꓷ ꓡꓰ ꓝꓲ꓿ ꓣꓳ-ꓦ ꓐꓯ ꓘꓶꓽ ꓔꓯ ꓩꓴ-ꓡꓲ ꓑ ꓙꓽˍ ꓕꓯ ꓬꓲ ꓠꓲꓹ ꓟ ꓗꓪ ꓮꓽ ꓘꓶꓸ ꓓꓴꓽ ꓙꓽ ꓫꓸˍ ꓟꓲ ꓠꓲꓹ ꓒꓴ ꓒꓴˍ ꓐꓰ ꓬꓲ ꓔꓯ ꓠ ꓠꓹ ꓖꓶˍ ꓟ ꓥ ꓡꓳ꓿ ꓮꓽ ꓘꓶꓸ ꓗꓸ ꓘꓳˍ ꓟ ꓦꓰꓼ ꓠꓬꓲ ꓓꓽ ꓟ ꓕꓲ ꓠꓬꓲ ꓛꓲ ꓡꓳ꓿ ꓖꓳ ꓟ ꓠꓬ ꓩꓴ-ꓡꓲ ꓦꓵꓻ ꓦꓰꓼ ꓠꓬꓲ ꓥ ꓡꓳ꓿ ꓖꓳ ꓕꓲ ꓠꓬꓲ ꓗꓪ ꓬꓲ ꓡꓰ ꓬꓲ ꓢꓲꓽ ꓒ ꓐꓴ ꓐꓰ ꓟꓯꓼ ꓢꓲꓽ ꓒ ꓐꓴ ꓐꓰ ꓖ-ꓡꓲ-ꓡꓲ ꓟꓴꓽ ꓗꓪ ꓟ ꓞꓳ ꓪꓴꓽ ꓞꓳ ꓔꓲ ꓐꓴ ꓔꓯ ꓜꓻ ꓕꓲ ꓜꓽ ꓘꓴ ꓖꓶ ꓜꓽ ꓔꓬ ꓡꓳ꓿ ꓩꓴ-ꓡꓳ-ꓓꓲ ꓬꓲ ꓮꓸ ꓟꓲꓸ ꓓꓴꓽ ꓙꓰ ꓢꓲ ꓖꓪ ꓛꓲ ꓗꓷˍ ꓠꓬꓲ ꓩꓴ-ꓡꓲ ꓐꓰ ꓬꓲˍ ꓐꓰ ꓕꓲ ꓪꓺꓼ ꓜꓽ ꓜꓽ ꓢꓴ ꓮꓽ ꓙꓵ ꓠꓲꓹ ꓒꓴ ꓡꓰ ꓠꓬꓲ ꓪ ꓔꓲ ꓡꓰ ꓜꓽ ꓟꓶ ꓡꓰ ꓔꓯ ꓠꓴ ꓠꓴꓽˍ ꓟ ꓮꓸ ꓫꓵ ꓓꓰꓽˍ ꓟꓲ ꓠꓴ ꓔꓯ ꓥꓪ ꓖꓶˍ ꓥꓳ ꓐꓰ ꓖꓶˍ ꓡꓳ꓿ ꓖꓳ ꓟ ꓡꓰ ꓟꓽ ꓞꓲ ꓜꓽ ꓟꓶ ꓡꓰ ꓟꓲꓽ ꓙꓰ ꓗꓪ ꓬꓲ ꓪꓴꓼ ꓢꓲ ꓠꓴ ꓥꓪ ꓔꓯ ꓮꓸ ꓫꓵˍ ꓟꓲ ꓓꓰꓽ ꓡꓯ ꓥꓪ ꓗꓴꓷꓼ ꓕꓲ ꓐꓱˍ ꓟꓲ ꓠꓴ ꓔꓯ ꓖꓶˍ ꓥꓳ ꓐꓰ ꓖꓶˍ ꓡꓳ꓿ ꓜꓽ ꓟꓶ ꓡꓰ ꓠꓽ ꓓꓴꓽ ꓙꓰ ꓢꓲ ꓬꓲ ꓟꓹ ꓟ ꓔꓯ ꓥꓪ ꓮꓸ ꓫꓵ ꓓꓰꓽ ꓬꓰ ꓠꓯꓹ ꓡ ꓐꓰ ꓠ ꓠꓬꓲˍ ꓕꓯ ꓖꓳ ꓓꓱ ꓔꓲꓹ ꓒ ꓬꓳ-ꓦ ꓪꓴꓸ ꓓꓴ ꓓꓰꓽ ꓬꓰ ꓐꓰ ꓖꓶˍ ꓡꓳ꓿ ꓬꓲ ꓠꓽ ꓞꓼ ꓐꓰ ꓪ ꓔꓲ ꓔꓬ ꓗꓪ ꓓꓴꓽ ꓡꓰ ꓢꓲ ꓖꓳ ꓓꓱ ꓔꓲꓹ ꓒ ꓬꓳ-ꓦ ꓪꓴꓸ ꓓꓴ ꓓꓶ ꓖꓶ ꓢꓲ ꓐꓰ ꓗꓪ ꓗꓷ ꓔꓯ ꓡ ꓠꓹ ꓟ ꓔꓯ ꓥꓪ ꓠꓴˍ ꓡꓳ ꓐꓰ ꓐꓯ ꓖꓶˍ ꓡꓳ꓿ ꓖꓳ ꓕꓯ ꓪ ꓔꓲ ꓠꓬ ꓮꓽ ꓘꓶꓸ ꓠꓲꓹ ꓟ ꓫꓸ ꓟꓲ ꓬꓲ ꓪꓴꓽ ꓘꓶꓽ ꓐꓰ ꓬꓲ ꓡꓲꓽ ꓘꓴ ꓔ ꓟ ꓪꓰ ꓤ ꓐꓴ ꓪꓴꓸ ꓠꓬꓲ ꓟꓽ ꓖꓶ ꓬꓲꓻ ꓟꓽ ꓠ ꓗꓷ ꓡꓰꓳ꓿ ꓖꓳ ꓡꓱ ꓠꓬ ཚ ꓐꓲ ꓪ ꓔꓲ ꓡꓰ ꓬꓲ ꓟꓯꓼ ꓕꓲ ꓣꓳ ꓔꓯ ꓝꓲ ꓩꓴ ꓗꓷ ꓢꓲ ꓣꓳ ꓦ ꓪꓴꓸ ꓓꓴ ꓓꓶ ꓔꓯ ꓡ ꓠꓹ ꓟ ꓕꓴ ꓪꓽ ꓖꓶ ꓗꓷ ꓠꓬꓲ ꓟꓯꓼ ꓕꓲ ꓣꓳ ꓠꓽ ꓐꓱ ꓓꓴ ꓗꓪ ꓙꓰ ꓢꓲ ꓣꓳ ꓦ ꓪꓴꓸ ꓓꓴ ꓓꓶ ꓗꓷꓳ꓿ ꓣꓳ ꓦ ꓪꓴꓸ ꓓꓴ ꓠꓬ ꓐꓯ ꓗꓪ ꓗꓷ ꓔꓯ ꓡ ꓢꓲ ꓤ ꓟꓶ ꓡꓰ ꓔꓯ ꓖꓶ ꓗꓷ ꓠꓬꓲ ꓬꓲ ꓡꓰ ꓬꓲ ꓟꓹ ꓟ ꓔꓯ ꓖꓶ ꓬꓰˍ ꓡꓳ꓿ ꓣꓳ ꓦ ꓬꓲ ꓛꓳꓽ ꓒꓯꓹ ꓐꓴ ꓐꓽ ꓙꓽ ꓗꓷ ꓠꓬꓲ ꓬꓲ ꓪꓽ ꓡ ꓢꓲ ꓬꓲ ꓫꓵꓻ ꓟꓳ ꓑꓱꓸ ꓔꓯ ꓙꓰ ꓢꓲ ꓠꓬꓲ ꓓꓴ ꓗꓷꓳ꓿ ꓮ ꓟꓶ ꓪꓰ ꓗꓹ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿